ꓬꓳ ꓱ' ꓓꓳ ꓟꓸ ꓟꓲ ꓠꓽ ꓠꓲ 1 ꓘꓳ ꓡꓱ ꓕꓳ ꓕꓳ ꓶ 11 ꓕꓱ ꓪꓴꓸ ꓗꓪ ꓢꓲ ꓒꓽ ꓐꓯ ꓘꓶ ꓬꓲ ꓠꓲ ꓠꓲ ꓟ ꓠꓲ ꓐꓳ ꓦ ꓓꓴ ꓟ ꓔꓯ ꓣꓱꓽ ꓩꓴ ꓡ ꓥꓳ꓿ 24 25 ꓝꓲ ꓗꓪ 1 ꓘꓳ ꓡꓱ ꓕꓳ ꓕꓳ ꓶ 11 ꓕꓱ 24 25 ꓗꓪ ꓕꓱ ꓟ ꓠꓽ ꓠꓴ ꓪꓽ ꓐꓱ ꓶ ꓖꓶ ꓗꓷ ꓟ ꓥꓪ ꓖꓳ ꓓꓱ ꓥ ꓡꓳ꓿ ꓠꓴ ꓪꓽ ꓥꓪ ꓔꓯ ꓓꓴꓽ ꓙꓽ ꓛꓲ ꓡ ꓠꓹ ꓟ ꓕꓱ ꓡꓱ ꓬꓰ ꓡꓴꓽ ꓗꓷ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓽ ꓥ ꓡꓳ꓿ ꓠꓴ ꓪꓽ ꓮ ꓕꓯꓽ ꓓꓳꓽˍ ꓠꓬ ꓖꓳ ꓕꓯ ꓥꓪ ꓔꓯ ꓓꓴꓽ ꓙꓽ ꓛꓲ ꓡ ꓠꓹ ꓟ ꓕꓱ ꓡꓱ ꓬꓰ ꓐꓯˍ ꓡꓳ꓿ ꓮ ꓕꓲ ꓗꓪ ꓢꓲ ꓒꓽ ꓬꓰ-ꓢꓴ ꓬꓲ ꓚꓲ ꓛꓬ ꓠꓲ ꓐꓯ ꓦ ꓠꓴ ꓟ ꓐꓯ ꓘꓶ ꓟꓽ ꓔꓲ ꓥ ꓪ꓿ ꓕꓲ ꓟ ꓘꓳ ꓡꓱ ꓕꓳ ꓕꓳ ꓶ ꓠꓽ ꓠꓲ ꓝꓲ ꓓꓴ ꓒꓳ-ꓡꓳ ꓠꓲ ꓐꓳ ꓦꓴ ꓫꓵꓽ ꓥ ꓐꓯ ꓡ ꓐꓯˍ ꓟꓲ ꓢꓲ ꓒꓽ ꓐꓯ ꓘꓶ ꓟ ꓔꓯ ꓬꓲ ꓠꓲ ꓣꓳ ꓢꓲ ꓕꓲ ꓗꓪ ꓐꓳ ꓗꓷ ꓦ ꓪ ꓫꓵꓽ ꓥ ꓪ꓿ ꓥꓪ ꓔꓯ ꓓꓴꓽ ꓙꓽ ꓛꓲ ꓡ ꓠꓹ ꓟ ꓕꓱ ꓡꓱ ꓬꓰ ꓕꓱ ꓡꓱ ꓐꓯˍ ꓡꓳ꓿ ꓪꓴꓸ ꓔꓯ ꓓꓴꓽ ꓙꓽ ꓛꓲ ꓡ ꓟ ꓔꓯ ꓟꓳꓸ ꓐꓯ ꓕꓯ ꓪꓴꓸ ꓟ ꓔꓯ ꓬꓲ ꓐꓶꓽ ꓤ ꓔꓲ ꓤ ꓔꓲ ꓢꓲꓽ ꓡ ꓠꓹ ꓟ ꓕꓲ ꓠꓬꓲ ꓘꓶꓽ ꓤ ꓐꓯ ꓟ ꓗꓹ ꓠꓲ ꓫꓵꓽ ꓥ꓿ ꓥꓪ ꓞꓲꓼ ꓣꓳˍ ꓕꓯ ꓤ ꓖꓴ ꓡꓰ ꓦ ꓦ ꓤ ꓒꓳꓹ ꓡ ꓕꓯ ꓕꓲ ꓙꓵꓹ ꓗꓪ ꓥꓪ ꓠꓴꓽ ꓕꓲ ꓓꓶꓽ ꓪꓴꓽ ꓡ ꓢꓴ ꓢꓷꓸ ꓓꓰꓽ ꓕꓳ ꓶ ꓕꓲ ꓓꓶꓽ ꓕꓲ ꓗꓪ ꓗꓪ ꓢꓳ ꓔ ꓢꓲ ꓠꓲ ꓪꓴꓽ ꓡ ꓢꓴ ꓛꓳꓽ ꓒꓯꓹ ꓛꓳꓽ ꓒꓯꓹ ꓒ ꓛꓳꓽ ꓒꓯꓹ ꓟ ꓐꓴ ꓕꓲ ꓙꓶꓻ ꓪꓴꓽ ꓡ ꓢꓴ ꓐꓴ ꓪꓴꓸ ꓕꓲ ꓞꓲꓼ ꓗꓪ ꓢꓲ ꓚꓳ ꓧꓪ ꓡꓰ ꓠꓲ ꓠꓬꓲ ꓮꓽ ꓖ ꓙꓳ ꓢꓲ ꓚꓳ ꓟꓯꓻ ꓠꓲ ꓟꓽ ꓥ꓿ ꓕꓲ ꓓꓶꓽ ꓧꓪ ꓗꓷ ꓮꓸ ꓠꓬꓲꓽ ꓡꓳꓸ ꓠꓲ ꓕꓲ ꓓꓶꓽ ꓡꓳꓸ ꓗꓷ ꓡꓯꓼ ꓕꓱ ꓫꓵꓽ ꓬꓲ ꓙꓲ ꓗꓪ ꓥꓪ ꓐꓯ ꓙꓳ ꓡ ꓠꓶꓸ ꓘꓹ ꓔꓯ ꓛꓱꓼ ꓥꓪ ꓤꓲ ꓮꓽ ꓗꓷ ꓥꓪ ꓛꓴ ꓮꓽ ꓗꓷ ꓪꓴꓸ ꓕꓽ ꓠꓽ ꓕꓱ ꓡꓱ ꓘꓶꓽ ꓠ ꓝꓲꓸ ꓠꓯꓸ ꓟ ꓗꓪ ꓥꓪ ꓕꓱ ꓡꓳ ꓓꓰ ꓡꓳ ꓓꓰ ꓑꓴ ꓡꓳ ꓓꓰ ꓑꓴ ꓡꓳ ꓓꓰ ꓕꓲ ꓢꓶꓽ ꓬꓲ ꓔꓯ ꓕꓷꓹ ꓜꓰꓽ ꓐ ꓐꓯ ꓜꓰꓽ ꓬꓯꓼ ꓜꓰꓽ ꓬꓯꓼ ꓖꓳ ꓛꓬ ꓕꓲ ꓛꓬ ꓕꓱ ꓡꓱ ꓥꓪ ꓟ ꓕꓱ ꓒꓯꓹ ꓥꓪ ꓙꓲ ꓪꓴꓽ ꓓꓳ ꓫꓵꓽ ꓟꓶ ꓟꓶ ꓜꓰꓽ ꓟꓶ ꓡ ꓮ ꓟꓶ ꓮꓽ ꓟ ꓠꓬ ꓮ ꓟꓶ ꓮ ꓕꓱ ꓥꓪ ꓔꓶ ꓠꓴ ꓔꓶ ꓬꓯꓼ ꓖꓴ ꓪꓴꓽ ꓔꓲ ꓫꓵꓽ ꓜꓰꓽ ꓟꓶ ꓟꓽ ꓓ꓿ ꓮꓸ ꓓꓲꓽ ꓕꓽ ꓧꓳ ꓪꓽ ꓧꓳ ꓪꓽ ꓡꓯꓽ ꓧꓳ ꓢꓴ ꓡꓯꓽ ꓧꓳ ꓣꓳ ꓡꓳ ꓪꓴꓸ ꓥꓳ ꓠꓲ ꓐꓯ ꓮꓽ ꓘꓶꓸ ꓕꓽ ꓧꓳ ꓗꓹ ꓛꓲ ꓢꓴ ꓟꓽ ꓥ ꓕꓽ ꓧꓳ ꓢꓴ ꓣꓳ ꓚꓳ ꓪꓴꓸ ꓥꓳ ꓠꓲ ꓐꓯ ꓢꓴ ꓡꓯꓽ ꓧꓳ ꓢꓴ ꓚꓳ ꓒꓯꓹ ꓮꓽ ꓘꓶꓸ ꓓꓴꓽ ꓙꓽ ꓛꓲ ꓡ ꓮ ꓕꓽ ꓡꓰ ꓟꓽ ꓟꓲ ꓡꓰ ꓕꓲ ꓟ ꓠꓬ ꓟꓲ ꓡꓰ ꓟꓽ ꓓ꓿ ꓮꓽ ꓘꓶꓸ ꓕꓽ ꓡꓯꓽ ꓧꓳ ꓠꓬ ꓮꓽ ꓘꓶꓸ ꓓꓴꓽ ꓙꓽ ꓛꓲ ꓡ꓿ ꓢꓲ ꓒꓽ ꓬꓰ-ꓢꓴ ꓔꓯ ꓣꓳ ꓙꓻ ꓡꓯꓽ ꓧꓳ ꓚꓱꓹ ꓗꓪ ꓚꓳ ꓠꓲ ꓮ ꓠꓬ ꓛꓲ ꓕꓽ ꓡꓯꓽ ꓧꓪ꓿ ꓢꓲ ꓒꓽ ꓬꓰ-ꓢꓴ ꓔꓯ ꓓꓴꓽ ꓙꓽ ꓛꓲ ꓝꓲ ꓟ ꓓꓴꓽ ꓙꓽ ꓛꓲ ꓝꓲ ꓟ ꓕꓱ ꓡꓱ ꓐꓯ ꓪꓴꓽ ꓢꓲ ꓒꓽ ꓬꓰ-ꓢꓴ ꓠꓲ ꓟꓽ ꓕꓽ ꓡꓯꓽ ꓧꓪ ꓕꓯ ꓓꓴꓽ ꓙꓽ ꓟꓽ ꓠ ꓟ ꓬꓲꓼ ꓤ ꓠꓬꓲ ꓤ ꓐꓴ ꓟꓽ ꓕꓽ ꓧꓪ ꓕꓯ ꓮꓽ ꓘꓶꓸ ꓟꓽ ꓓꓴꓽ ꓙꓽ ꓛꓲ ꓡ ꓟ꓿ ꓳ ꓡꓱ ꓠꓲ ꓣꓳ ꓢꓲ ꓒꓽ ꓬꓰ-ꓢꓴ ꓔꓯ ꓮꓽ ꓢꓳ ꓔꓯ ꓣꓳ ꓛꓳꓽ ꓒꓯꓹ ꓮꓽ ꓘꓶꓸ ꓕꓽ ꓧꓳ ꓜꓴ ꓔꓯ ꓮꓽ ꓘꓶꓸ ꓓꓴꓽ ꓙ ꓛꓲ ꓡ ꓟ ꓡꓰ ꓐꓰ ꓢꓲ ꓒꓽ ꓬꓰ-ꓢꓴ ꓠꓲ ꓖꓶ ꓠꓴ ꓪꓽ ꓔꓯ ꓚꓳ ꓑꓸ ꓟ ꓐꓯ ꓪ ꓛꓳꓽ ꓒꓯꓹ ꓕꓱ ꓡꓱ ꓘꓴ ꓓꓴ ꓥꓳ ꓐꓯꓳ ꓡꓯ꓿ ꓛꓳꓽ ꓒꓯꓹ ꓡꓰ ꓐꓰ ꓔꓲ ꓙꓽ ꓧꓳ ꓠꓬꓹ ꓥꓪ ꓢꓲ ꓒꓽ ꓬꓰ-ꓢꓴ ꓔꓯ ꓖꓳ ꓡꓱ ꓥꓳ ꓐꓯ ꓠꓴ ꓪ ꓜꓲ ꓓꓴꓽ ꓙ ꓛꓲ ꓡ ꓓꓴ ꓥ ꓪ꓿ ꓓꓴꓽ ꓙ ꓛꓲ ꓡ ꓓꓴ ꓟ ꓔꓯ ꓢꓲ ꓒꓽ ꓠꓲꓹ ꓒꓴ ꓥ꓿ ꓪ ꓔꓯ ꓝꓮꓲ ꓓꓴꓽ ꓙ ꓛꓲ ꓡ ꓓꓴ ꓕꓲ ꓘꓶꓽ ꓠꓽ ꓠꓲ ꓛꓳꓽ ꓒꓯꓹ ꓠꓽ ꓠꓬꓲ ꓠꓽ ꓥ ꓟꓽ ꓥ ꓐꓯ ꓖꓶ ꓪꓴꓸ ꓡꓰ ꓣꓳ ꓑ ꓙꓽ ꓗꓪ ꓣꓳ ꓠꓬꓲ ꓢꓶꓽ ꓟꓳꓻ ꓗꓪ ꓒꓬꓱꓼ ꓗꓷ ꓫꓵꓽ ꓔꓯ ꓫꓵꓽ ꓫꓵꓽ ꓕꓲ ꓟ ꓔꓯ ꓖꓶ ꓟꓽ ꓟꓲ ꓡꓰ꓿ ꓕꓱ ꓡꓱ ꓥ ꓪꓴꓸ ꓡꓰ ꓤ ꓠꓴ ꓕꓽ ꓔꓲ ꓥꓳ꓿ ꓥ ꓠꓴ ꓦꓲ ꓑ ꓕꓲ ꓗꓪ ꓮ ꓠꓬ ꓟꓽ ꓖꓶ ꓔꓲ ꓖꓽ ꓔꓲ ꓦꓲ ꓗꓪ ꓪ ꓠꓽ ꓪ ꓗꓷ ꓡ ꓢ ꓘꓪ ꓢꓲ ꓠꓲ ꓪꓴꓸ ꓕꓲ ꓢ ꓗꓷ ꓢ ꓘꓪ ꓐꓯ ꓔ ꓗꓷ ꓢꓲ ꓡꓲ ꓔꓳ ꓬꓰ ꓠꓲ ꓗꓷ ꓪ ꓪ ꓗꓷ ꓡ ꓕꓽ ꓠꓽ ꓠꓲ ꓮ ꓡꓲ ꓮ ꓠꓯ ꓮ ꓫꓬꓹ ꓢꓯꓼ ꓗꓷ ꓐꓯ ꓢꓲ ꓗꓷ ꓕꓽ ꓠꓽ ꓠꓲ ꓪꓴꓸ ꓗꓪ ꓤ ꓟꓶ ꓡꓰ ꓕꓲ ꓣꓳ ꓟ ꓠꓽ ꓠꓲ ꓮ ꓫꓵ ꓠꓲꓹ ꓟ ꓙꓰ ꓓꓴ ꓙꓳˍ ꓟꓽ ꓢꓷ ꓓꓳꓽ ꓟ ꓔꓲ ꓢꓷ ꓓꓳꓽ ꓗꓷ ꓐꓷ ꓕꓱ ꓪꓴꓸ ꓕꓽ ꓢꓯꓼ ꓗꓷ ꓐꓱ ꓫꓵꓽ ꓟꓳꓻ ꓓꓳ ꓐꓱ ꓫꓵꓽ ꓟꓽ ꓙꓳ ꓫꓬꓼ ꓠꓲ ꓮ ꓠꓬꓲ ꓛꓬꓸ ꓡꓰ ꓟ ꓠꓬꓲ ꓡꓰ ꓠꓬꓲ ꓖꓽ ꓟꓶ ꓓꓰ ꓖꓶ ꓐꓯ ꓟꓲ ꓫꓵꓽ ꓕꓷꓹ ꓙꓳ ꓫꓬꓼ ꓠꓲ ꓗꓷ ꓚꓱꓹ ꓥꓳ ꓐꓯ ꓡꓰ ꓠꓲ ꓠꓲꓹ ꓞ ꓚꓱꓹ ꓛꓲ ꓟꓽ ꓓ ꓖꓽ ꓟꓶ ꓓꓰ ꓔ ꓕꓽ ꓠꓽ ꓠꓲ ꓠꓯ ꓞꓲꓼ ꓦꓲ ꓗꓪ ꓠꓽ ꓖꓲ ꓠꓬꓲ ꓟꓽ ꓟꓴ ꓖꓲ ꓠꓬꓲ ꓐꓯ ꓖꓪ ꓮ ꓠꓬꓲ ꓛꓬꓸ ꓡꓰ ꓟꓲ ꓖꓳ ꓠꓬꓲ ꓐꓯ ꓖꓪ ꓠꓯ ꓢꓲ ꓠꓬ ꓟꓽ ꓛꓬ ꓕꓽ ꓫꓵꓻ ꓡ ꓟꓽ ꓢꓷ ꓐꓯ ꓢꓲ ꓠꓲ ꓡꓲ ꓢꓴ ꓬꓲ ꓡꓲꓽ ꓠꓲ ꓥ ꓛꓬ ꓟꓽ ꓮ ꓡꓲ ꓬꓰ ꓟꓽ ꓢꓷ ꓟꓽ ꓤ ꓠꓴ ꓤ ꓔꓯ ꓙꓵꓻ ꓖꓪ ꓕꓽ ꓡꓰ ꓔꓲ ꓡꓰ ꓙꓲ ꓐꓴ ꓔꓯ ꓒꓯꓹ ꓟ ꓔꓯ ꓞꓳ ꓚꓵ ꓩꓴ ꓡ ꓢꓲ ꓪꓴꓸ ꓟ ꓗꓪ ꓡꓱꓼ ꓠꓬꓹ ꓝꓲ ꓡ ꓢꓲ ꓠꓲ ꓚꓳ ꓩꓴ ꓡ ꓠꓴ ꓟ ꓠꓽ ꓗꓹ ꓔꓲ ꓡꓰ ꓠꓽ ꓔꓯ ꓚꓳ ꓩꓴ ꓡ ꓔꓲ ꓛꓬ ꓚꓳ ꓚꓳ ꓔ ꓙꓳ ꓫꓵꓸ ꓖꓰ ꓪ ꓮ ꓐ ꓩꓴ ꓗꓷ ꓩꓴ ꓡ ꓐꓯ ꓒ ꓡꓳ ꓒ ꓗꓳ ꓛꓬ ꓚꓳ ꓖꓰ ꓪ ꓪꓴꓸ ꓓꓴ ꓟ ꓟꓶ ꓕꓯ ꓒꓲꓼ ꓡ ꓠꓹ ꓬꓲ ꓪꓽ ꓐꓴ ꓕꓯ ꓪꓴꓸ ꓡꓰ ꓒꓲꓼ ꓡ ꓮꓽ ꓙꓵ ꓒꓲꓼ ꓧꓳ ꓕꓯ ꓓꓳꓼ ꓟ ꓫꓬꓻ ꓡꓰ ꓪꓽ ꓕꓯ ꓦ ꓑ ꓓꓳꓼ ꓟ ꓠꓲ ꓟꓽ ꓫꓵ ꓡ꓿ ꓮ ꓔꓲ ꓟ ꓖꓶ ꓪꓴ-ꓢ ꓠꓲ ꓖꓳ ꓦꓴ ꓫꓵꓽ ꓙꓽ ꓗꓴ ꓠꓲꓹ ꓕꓲ ꓟ ꓔꓬ ꓟ ꓥ꓿ ꓮ ꓡꓲ ꓠꓯ ꓢꓲ ꓢꓲ ꓒ ꓐꓴ ꓠꓽ ꓟꓽ ꓥ ꓐꓯ ꓖꓶ ꓞꓳ ꓗꓹ ꓠꓬ ꓢꓴ ꓞꓳ ꓟꓳ ꓟ ꓐꓴ ꓠꓲ ꓕꓲ ꓡꓰ ꓩꓴ ꓡ ꓪ ꓔꓯ꓿ ꓪ ꓔꓯ ꓮ ꓡꓲ ꓐꓯ ꓟ ꓐꓯ ꓡꓰ ꓓꓳꓼ ꓟ ꓒꓲꓼ ꓓꓳ ꓔꓯ ꓬꓲ ꓓꓻ ꓣꓳ ꓓꓳꓼ ꓟ ꓠꓲ ꓟꓽ ꓫꓵ꓿ ꓪ ꓢꓲ ꓠꓲ ꓪꓴꓸ ꓡꓰ ꓕꓲ ꓘꓶꓽ ꓑ ꓙꓽ ꓮꓽ ꓔꓳ ꓕꓽ ꓜꓽ ꓐꓯ ꓥꓳ ꓡꓯ ꓓꓳꓼ ꓠꓽ ꓜꓽ ꓟ ꓕꓱ ꓡꓱ ꓫꓵꓻ ꓡ ꓐꓯ ꓥꓳ ꓡꓯ ꓜꓽ ꓟ ꓗꓴ ꓜꓳꓽ ꓔ ꓐꓯ ꓢꓲ ꓕꓱ ꓡꓱ ꓕꓱ ꓡꓱ ꓐꓱ ꓫꓵꓽ ꓑ ꓙꓽ ꓥ ꓠꓹ ꓐꓳ ꓥ꓿ ꓟꓽ ꓟꓲ ꓡꓰ ꓟꓽ ꓟꓲ ꓡꓰ ꓕꓽ ꓧꓳꓹ ꓫꓵꓽ ꓠꓽ ꓟꓽ ꓥ ꓪꓴꓸ ꓟ ꓔꓯ ꓠꓽ ꓥ ꓠꓴꓽ ꓟꓽ ꓕꓽ ꓧꓪ ꓥ ꓠꓴꓽ ꓕꓯ ꓢ ꓔꓲ ꓞꓲ ꓪꓴꓽ ꓬꓲ ꓪꓽ ꓠꓽ ꓥ ꓠꓴꓽ ꓟꓽ ꓕꓽ ꓧꓪ ꓪꓴꓸ ꓡꓰ ꓐꓯ ꓖꓶ ꓒꓬꓱꓼ ꓗꓷ ꓟ ꓣꓳ ꓠꓬ ꓢꓶꓽ ꓠꓬꓲ ꓟꓳꓻ ꓗꓪ ꓣꓳ ꓠꓸ ꓑꓳ ꓑ ꓙꓽ ꓗꓪ ꓒꓬꓱꓼ ꓗꓷ ꓟ ꓔꓯ ꓟꓽ ꓟꓲ ꓡꓰ ꓟꓽ ꓟꓲ ꓡꓰ꓿ ꓪꓴꓸ ꓡꓰ ꓮ ꓕꓯ ꓟꓲ ꓙꓽ ꓟꓶ ꓓꓳꓻ ꓕꓱ ꓡꓰ ꓮ ꓕꓯ ꓙꓽ ꓟꓶ ꓡꓰ ꓮꓽ ꓟꓲ ꓕꓲ ꓠꓬꓲ ꓗꓪ ꓒꓬꓱꓼ ꓗꓷ ꓪ ꓡꓰ ꓬꓲ ꓚꓬ ꓕꓽ ꓡꓲ ꓢꓲ ꓘꓳꓼ ꓛꓲ ꓡꓳꓹ ꓫꓵꓽ ꓫꓵꓽ ꓪꓴꓻ ꓔꓯ ꓐꓯ ꓠꓬꓲ ꓫꓬ ꓟ ꓳ ꓡꓱ ꓖꓶ ꓮꓽ ꓟꓲ ꓫꓵꓻ ꓟꓲ ꓔꓯ ꓒꓬꓱꓼ ꓗꓷ ꓪ ꓡꓰ ꓕꓱ ꓡꓰ ꓟꓽ ꓕ ꓡꓰ ꓡꓯꓼ ꓡꓯ ꓕꓱ ꓡꓰ ꓟꓳꓻ ꓓꓳꓽˍ ꓥ ꓟꓽ ꓟꓲ ꓡꓰ꓿ ꓬꓲꓼ ꓤ ꓠꓬꓲ ꓤ ꓐꓴ ꓢꓲ ꓒꓽ ꓬꓰ-ꓢꓴ ꓠꓲ ꓬꓲꓻ ꓗꓷ ꓟ ꓟꓲꓽ ꓠꓽ ꓘꓶꓸ ꓙꓳˍ ꓡꓯ꓿ ꓫꓵꓻ ꓢꓴ ꓔꓯ ꓢꓯꓸ ꓬꓲꓼ ꓡ ꓝꓲꓳ ꓫꓵꓽ꓾ ꓠꓻ ꓢꓴ ꓔꓯ ꓓꓻ ꓡꓰ ꓝꓲꓳ ꓫꓵꓽ꓿ ꓟꓽ ꓥ꓿ ꓮ ꓟꓯꓸ ꓫꓵꓽ ꓙꓳˍ ꓢꓲ ꓒꓽ ꓬꓰ-ꓢꓴ ꓠꓲ ꓬꓲꓻ ꓗꓷ ꓫꓵꓽ ꓟꓲꓽ ꓠꓽ꓿ ꓳ ꓡꓱ ꓖꓶ ꓠꓲ ꓡ ꓞꓳ ꓥꓪ ꓔꓴ ꓣꓳ ꓔꓯ ꓖꓶ ꓤ ꓓꓴ ꓐꓴ ꓔꓯ ꓠꓴ ꓪꓽ ꓕꓼ ꓟꓲ ꓡꓰ ꓢꓲ ꓟꓽ ꓟꓽ ꓐꓯ ꓦꓲ ꓐꓶ ꓕꓱ ꓟꓶ ꓛꓲ ꓟꓸ ꓤ ꓠꓴ ꓔꓯ ꓥ ꓠꓲ ꓢꓯꓸ ꓬꓲꓼ ꓡ ꓝꓲ ꓓꓴ ꓟ ꓔꓯ ꓠꓴ ꓪꓽ ꓔꓶ ꓕꓼ ꓟꓲ ꓡꓰ ꓟ ꓥ ꓟꓽ ꓟꓸ ꓦꓲ ꓐꓶ ꓕꓲ ꓢꓲ ꓒꓽ ꓬꓰ-ꓢꓴ ꓠꓲ ꓮ ꓡꓲ ꓟꓽ ꓢꓲ ꓕꓼ ꓟꓲ ꓡꓰ ꓝꓲ ꓐꓯ꓿ ꓠꓴ ꓪꓽ ꓝꓴꓲ ꓐꓱ ꓶ ꓡꓯꓼ ꓐꓳ ꓔꓶꓸ ꓓꓴ ꓗꓪ ꓥ ꓫꓵꓻ ꓙ ꓓꓴ ꓟ ꓕꓱ ꓟ ꓔꓯ ꓠꓲ ꓮ ꓕꓽ ꓡꓰ ꓕꓼ ꓟꓲ ꓡꓰ ꓝꓲ ꓟ꓿ ꓠꓴ ꓪꓽ ꓕꓯ ꓟꓲ ꓓꓴꓽ ꓙꓽ ꓛꓲ ꓡ ꓝꓲ ꓟ꓿ ꓓꓴꓽ ꓙꓽ ꓛꓲ ꓡ ꓠꓹ ꓟ ꓖꓶ ꓕꓱ ꓡꓱ ꓜꓽ ꓢꓲ ꓓꓳ ꓢꓲ ꓠꓲ ꓑ ꓑ ꓟ ꓠꓬ ꓥꓪ ꓗꓳ ꓓꓵꓽ ꓔꓯ ꓔꓯꓹ ꓫꓵꓽ ꓥꓳ ꓡꓯꓼ ꓐꓳ ꓔꓶꓸ ꓓꓴ ꓗꓪ ꓫꓵꓽ ꓗꓷ ꓟ꓿ ꓮ ꓕꓯ ꓓꓳ ꓓꓳ ꓡꓳ ꓗꓷ ꓕꓲ ꓟ ꓠꓲ ꓡꓯꓼ ꓐꓳ ꓔꓶꓸ ꓓꓴ ꓕꓯ ꓢꓴ ꓗꓪ ꓠꓴ ꓪꓽ ꓐꓱ ꓶ ꓥꓪ ꓧꓳꓸ ꓗꓷ ꓟ ꓥꓪ ꓫꓵꓽ ꓡꓯ ꓔꓯꓹ ꓫꓵꓽ ꓥꓳ꓿ ꓫꓵꓽ ꓐꓯ ꓕꓯ ꓠꓬ ꓢꓯꓼ ꓟꓬ ꓐꓯ ꓔꓯꓹ ꓫꓵꓽ ꓥꓳ꓿ ꓡꓳ ꓗꓷ ꓐꓯ ꓟ ꓫꓵꓽ ꓔꓯ ꓔꓯꓹ ꓥ ꓐꓯ ꓫꓵꓽ ꓐꓯ ꓠꓴ ꓠꓬ ꓢꓯꓼ ꓟꓬ ꓔꓯ ꓐꓯ ꓫꓵꓽ꓿ ꓮ ꓔꓱꓹ ꓠꓯꓼ ꓮ ꓔꓯ ꓔꓲ ꓫꓵꓽ ꓠꓯꓸꓼ ꓗꓪ ꓢꓯꓼ ꓟꓬ ꓓꓯꓹ ꓡꓳ ꓕꓱ ꓡꓱ ꓐꓯ ꓫꓵꓽ꓿ ꓳ ꓡꓱ ꓠꓲ ꓫꓵꓽ ꓐꓯ ꓕꓯ ꓠꓽ ꓠꓲ ꓢꓲꓽ ꓐꓯ ꓕꓯ ꓠꓽ ꓠꓲ ꓬꓲ ꓢꓯꓼ ꓟꓬ ꓟ ꓡꓰ ꓐꓯ ꓫꓵꓽ ꓥꓳ꓿ ꓣꓳ ꓞꓳ ꓤ ꓪꓴ-ꓢ ꓠꓲ ꓚꓰꓼ ꓦꓳ ꓫꓵꓽ ꓞꓳ ꓤ ꓕꓲ ꓣꓳ ꓟ ꓬꓲ ꓛꓬ ꓥꓳꓽ ꓛꓬ ꓦꓳ ꓫꓵꓽ ꓫꓸ ꓕꓱ ꓛꓬ ꓦꓳ ꓫꓵꓽ ꓓꓴꓽ ꓙꓽ ꓛꓬ ꓦꓳ ꓫꓵꓽ ꓝꓴꓲ ꓕꓲ ꓟ ꓔꓯ ꓪꓴ-ꓢ ꓢꓯꓼ ꓟꓬ ꓟ ꓠꓲ ꓑ ꓩꓴ ꓕꓯ ꓫꓬꓻ ꓡꓰ ꓝꓸ ꓥ꓿ ꓪꓴ-ꓢ ꓢꓯꓼ ꓟꓬ ꓟ ꓠꓲ ꓐꓶꓻ ꓩꓴ ꓕꓯ ꓮꓽ ꓙꓵ ꓐꓶꓻ ꓖꓴ ꓡꓰ ꓥ꓿ ꓝꓴꓲ ꓟ ꓔꓯ ꓞꓳ ꓤ ꓕꓲ ꓣꓳ ꓢꓯꓼ ꓟꓬ ꓠꓲ ꓐꓶꓻ ꓕꓯ ꓟꓽ ꓫꓬꓻ ꓡꓰ ꓖꓶ ꓠꓲ ꓫꓬꓻ ꓡꓰ ꓟꓽ ꓓ ꓖꓶ ꓠꓲ ꓞꓳ ꓤ ꓕꓲ ꓣꓳ ꓝꓴꓲ ꓟ ꓔꓯ ꓪꓴ-ꓢ ꓢꓯꓼ ꓟꓬ ꓟ ꓠꓲ ꓐꓶꓻ ꓩꓴ ꓕꓯ ꓠꓲ ꓮꓽ ꓙꓵ ꓐꓶꓻ ꓖꓴ ꓡꓰ ꓢꓲ ꓝꓴꓲ ꓢꓲꓽ ꓫꓬꓻ ꓡꓰ ꓐꓷ꓿ ꓕꓱ ꓳ ꓟ ꓔꓯ ꓠꓲ ꓕꓽ ꓟꓲ ꓡꓰ ꓝꓲ ꓟ ꓕꓱ ꓟ ꓦꓲ ꓐꓶ ꓕꓱ ꓢꓴ ꓐꓽ ꓬꓰ-ꓢꓴ ꓠꓲ ꓠꓲꓹ ꓐꓯ ꓔꓯ ꓟꓲ ꓡꓰ ꓡꓰ ꓟꓲ ꓡꓰ ꓕꓲ ꓕꓲ ꓘꓶꓽ ꓟ ꓔꓯ ꓕꓽ ꓟꓲ ꓡꓰ ꓮ ꓕꓯ ꓕꓯ ꓕꓲ ꓟ ꓔꓯ ꓓꓴꓽ ꓙꓽ ꓛꓲ ꓡ ꓠꓹ ꓟ ꓖꓶ ꓕꓱ ꓡꓰ ꓠꓴ ꓪꓽ ꓢꓲ ꓒꓽ ꓘꓶꓽ ꓫꓵꓽ ꓔꓯ ꓜꓽ ꓓꓳ ꓢꓲ ꓘꓴꓻ ꓬꓰ ꓢꓲ ꓕꓱ ꓡꓱ ꓓꓴꓽ ꓙꓽ ꓛꓲ ꓡ ꓝꓲ ꓕꓱ ꓡꓱ ꓐꓯꓳ꓿ ꓮꓽ ꓢꓳ ꓥꓪ ꓐꓯ ꓖꓶꓳ꓿ ꓬꓲ ꓮꓽ ꓘꓶꓸ ꓕꓽ ꓡꓯꓽ ꓘꓳ ꓢꓴ ꓔꓯ ꓮꓽ ꓘꓶꓸ ꓓꓴꓽ ꓙꓽ ꓛꓲ ꓡ ꓟ ꓡꓰ ꓐꓰ ꓢꓲ ꓒꓽ ꓬꓰ-ꓢꓴ ꓔꓯ ꓖꓶ ꓣꓳ ꓙ ꓡꓯꓽ ꓘꓳ ꓚꓱꓹ ꓗꓪ ꓚꓳ ꓠꓲ ꓮꓽ ꓘꓶꓸ ꓕꓽ ꓡꓯꓽ ꓘꓳ ꓟ ꓛꓳꓽ ꓒꓯꓹ ꓡꓰ ꓐꓰ ꓒꓬꓱꓼ ꓡ ꓝꓲ ꓡꓯ꓿ ꓪꓴ-ꓢ ꓟ ꓠ ꓠꓹ ꓓꓴꓽ ꓙꓽ ꓛꓲ ꓡ ꓝꓲ ꓡꓯ꓿ ꓝꓮꓲ ꓕꓲ ꓘꓶꓽ ꓟ-ꓕ ꓡꓯꓽ ꓘꓳ ꓐꓯ ꓡꓯꓸ ꓢꓴ ꓥꓪ ꓠꓲ ꓐꓯ ꓗꓷꓳ꓿ ꓣꓳ ꓑ ꓕꓲ ꓗꓪ ꓔꓲ ꓫꓵꓽ ꓫꓵꓽ ꓒꓬꓱꓼ ꓗꓷ ꓕꓽ ꓣꓳ ꓟꓲ ꓡꓰ ꓟꓽ ꓓ ꓓꓴ ꓕꓲ ꓞꓲꓼ ꓡꓱꓸꓼ ꓟꓲ ꓡꓰ ꓟꓽ ꓓ ꓓꓴ ꓕꓲ ꓡꓰ ꓫꓵꓽ ꓙꓳˍ ꓟ ꓐꓰ ꓕꓲ ꓡꓰ ꓢꓲ ꓒꓽ ꓬꓰ-ꓢꓴ ꓠꓲ ꓬꓲꓻ ꓗꓷ ꓟ ꓔꓲ ꓕꓲ ꓟꓲꓽ ꓟ ꓔꓯ ꓟꓲ ꓣꓳ ꓟꓲ ꓠꓯ ꓞꓳ ꓤ ꓝꓴꓲ ꓔꓯ ꓖꓼ ꓖꓶˍ ꓟ ꓟꓲ ꓠꓯ ꓞꓳ ꓤ ꓝꓴꓲ ꓔꓯ ꓬꓲ ꓢꓯꓼ ꓟꓬ ꓠꓲ ꓫꓴꓹ ꓣꓴˍ ꓟ ꓟꓬꓱꓽ ꓕꓱ ꓟ ꓔꓯ ꓠꓲ ꓣꓳ ꓟꓽ ꓟꓲ ꓡꓰ ꓠꓹ ꓟ ꓕꓱ ꓡꓱ ꓟꓸ ꓦꓲ ꓟ ꓑꓶꓸ ꓓꓴ ꓣꓳ ꓮ ꓕꓯꓽ ꓟꓲ ꓕꓽ ꓟꓲ ꓡꓰ ꓝꓲ ꓡꓯ꓿ ꓣꓳ ꓢꓲ ꓒꓽ ꓗꓷ ꓫꓵꓽ ꓤ ꓓꓳ ꓕꓯ ꓛꓬ ꓖꓴ ꓬꓲ ꓠꓲ ꓝꓴꓲ ꓬꓲ ꓠꓲ ꓬꓰ ꓠꓴ ꓟ ꓮꓽ ꓘꓶꓸ ꓙꓵꓽ ꓥ꓿ ꓳ ꓡꓱ ꓖꓶ ꓣꓳ ꓕꓲ ꓛꓱꓽ ꓗꓪ ꓚꓳꓸ ꓠꓲ ꓣꓳ ꓝꓴꓲ ꓟ ꓔꓯ ꓡꓰ ꓣꓳ ꓕꓲ ꓛꓱꓽ ꓟ ꓔꓯ ꓡꓰ ꓪꓴꓸ ꓤ ꓕꓽ ꓖꓴ꓿ ꓣꓳ ꓟꓲ ꓠꓯ ꓞꓳ ꓤ ꓕꓲ ꓛꓱꓽ ꓟ ꓗꓪ ꓪꓴꓸ ꓟ ꓔꓯ ꓡꓰ ꓣꓳ ꓟꓽ ꓓ ꓟꓽ ꓢ ꓟ ꓔ ꓢꓪ꓿ ꓞꓳ ꓤ ꓕꓲ ꓛꓱꓽ ꓚꓳꓸ ꓟ ꓔꓯ ꓠꓬꓲ ꓠꓲ ꓣꓳ ꓟꓽ ꓓ ꓟꓽ ꓢ ꓚꓬꓹ ꓗꓷ ꓫꓵꓽ ꓗꓷ ꓕꓲ ꓧꓪ ꓧꓪ ꓪꓴꓸ ꓡꓰ ꓗꓷ ꓡꓰ꓿ ꓳ ꓡꓱ ꓖꓶ ꓣꓳ ꓠꓲꓹ ꓡꓰ ꓣꓳ ꓕꓲ ꓛꓱꓽ ꓚꓳꓸ ꓣꓳ ꓠꓲꓹ ꓓꓴꓽ ꓙꓽ ꓫꓵ ꓡ ꓣꓳ ꓝꓴꓲ ꓟ ꓣꓳ ꓛꓬꓻ ꓗꓷ ꓠꓴ ꓣꓳ ꓝꓴꓲ ꓟ ꓪꓴꓸ ꓟ ꓐꓱ ꓶ ꓠꓽ ꓠꓲ ꓪꓴ-ꓢ ꓕꓲ ꓛꓱꓽ ꓚꓳꓸ ꓠꓬ ꓠꓲ ꓬꓲ ꓢꓯꓼ ꓟ ꓟ ꓑ ꓦ ꓟ ꓐꓯ ꓓꓴ ꓟ ꓔꓯ ꓖꓶ ꓣꓳ ꓕꓽ ꓟꓲ ꓡꓰ ꓢꓲ ꓡꓯ꓿ ꓪꓴꓸ ꓟ ꓔꓯ ꓣꓳ ꓓꓴꓽ ꓙꓽ ꓛꓲ ꓡ ꓢꓲ ꓠꓲ ꓣꓳ ꓕꓱ ꓡꓰ ꓪꓴ-ꓢ ꓔꓯ ꓫꓸ ꓟꓳ ꓥꓪ ꓔꓯ ꓛꓰꓽ ꓟꓴ ꓚꓳꓸ ꓠꓲ ꓡꓲ ꓗꓷ ꓝꓲ ꓠꓴ ꓟ ꓠꓽ ꓝꓴꓲ ꓗꓪ ꓚꓳꓸ ꓡꓲ ꓗꓷ ꓝꓲ ꓠꓴ ꓟ ꓠꓽ ꓢꓲ ꓒꓽ ꓠꓴ ꓢꓯꓼ ꓟ ꓟ ꓑ ꓙ ꓦ ꓦ ꓧꓪ ꓠꓲ ꓥꓳ ꓐꓯ ꓓꓴ ꓟ ꓔꓯ ꓓꓴꓽ ꓙꓽ ꓢꓲ ꓪꓴ-ꓢ ꓔꓯ ꓫꓸ ꓟꓳ ꓓꓴ ꓬꓰ ꓡꓯ ꓥꓳ꓿ ꓳ ꓡꓱ ꓫꓬ ꓠꓲ ꓠꓴ ꓪꓽ ꓚꓲ ꓛꓬ ꓔꓱꓹ ꓚꓲ ꓛꓬ ꓪꓽ ꓘꓴ ꓠꓹ ꓟ ꓬꓲ ꓙꓲ ꓕꓲ ꓧꓶ ꓛꓲ ꓤ ꓖꓴ ꓥꓳ꓿ ꓮꓽ ꓙꓵ ꓢꓴ ꓣꓳ ꓚꓲ ꓛꓬ ꓪꓽ ꓘꓴ ꓓꓳ ꓬꓰ ꓡꓯ꓿ ꓠꓴ ꓪꓽ ꓚꓲ ꓛꓬ ꓪꓽ ꓘꓴ ꓓꓳ ꓕꓯ ꓢꓲ ꓠꓲ ꓬꓲ ꓪꓽ ꓪꓽ ꓘꓴ ꓔꓬ ꓕꓲ ꓝꓲ ꓗꓪ ꓞꓳ ꓜꓳ ꓐꓴ ꓚꓲ ꓛꓬ ꓐꓱ ꓪꓽ ꓘꓴ ꓔꓬ ꓕꓲ ꓝꓲ ꓗꓪ ꓟꓲ ꓙ ꓒ ꓐꓴ ꓟꓲ ꓕꓲ ꓗꓪ ꓡ ꓓꓳ ꓬꓰ ꓡꓯ꓿ ꓣꓱꓽ ꓙ ꓠꓹ ꓟ ꓚꓲ ꓛꓬ ꓐꓱ ꓶ ꓚꓲ ꓛꓬ ꓖꓳ ꓡꓱ ꓪꓽ ꓘꓴ ꓜꓽ ꓓꓴ ꓬꓰ꓿ ꓪꓴ-ꓢ ꓔꓯ ꓖꓶ ꓫꓸ ꓟꓳ ꓠꓹ ꓟ ꓚꓲ ꓛꓬ ꓗꓪ ꓚꓳꓸ ꓠꓲ ꓪꓽ ꓘꓴ ꓢꓲ ꓠꓲ ꓫꓸ ꓟꓳ ꓓꓴ ꓬꓰ ꓕꓲ ꓙꓵꓹ ꓗꓪ ꓖꓳ ꓡꓱ ꓥꓳ ꓐꓯ ꓠꓬ ꓥꓪ ꓪꓽ ꓘꓴ ꓥꓳ꓿ ꓐꓹ ꓐ ꓪꓴ-ꓢ ꓠꓴ ꓔꓯ ꓫꓸ ꓟꓳ꓿ ꓢꓲ ꓒꓽ ꓬꓰ-ꓢꓴ ꓡꓰ ꓬꓲꓻ ꓗꓷ ꓟ ꓟꓲꓽ ꓠꓬ ꓟꓬ ꓫꓵꓽ ꓙꓳˍ ꓡꓳ꓿ ꓮꓽ ꓙꓵ ꓟ ꓠꓬ ꓓꓴꓽ ꓙ ꓟꓶ ꓓꓴ ꓞꓳ ꓤ ꓡꓰ ꓬꓲꓻ ꓟꓽ ꓐ ꓡ ꓟ ꓪꓴ-ꓢ ꓡꓰ ꓬꓲꓻ ꓐ ꓡ ꓟ ꓟꓲꓽ ꓮꓽ ꓟꓬ ꓫꓵꓽ ꓬꓲꓻ ꓗꓷ ꓗꓪ ꓖꓳ ꓡꓱ ꓥ ꓟꓲ ꓬꓲ ꓟꓶꓽ ꓡꓳꓹ ꓬꓰ ꓕꓯ ꓬꓲ ꓡꓰ ꓟꓲ ꓠꓯ ꓞꓳ ꓤ ꓐꓱ ꓶ ꓬꓲ ꓢꓯꓼ ꓟ ꓑ ꓗꓷ ꓟ ꓡꓯꓼ ꓐꓳ ꓔꓶꓸ ꓓꓴ ꓕꓯꓽ ꓢꓲ ꓗꓪ ꓫꓵꓻ ꓙ ꓗꓷ ꓠꓹ ꓟ ꓕꓱ ꓟ ꓔꓯ ꓠꓽ ꓠꓲ ꓟꓽ ꓟꓲ ꓡꓲ ꓠꓹ ꓟ ꓮ ꓕꓯꓽ ꓟꓲ ꓓꓴꓽ ꓙ ꓛꓲ ꓡ ꓝꓲ ꓠꓹ ꓟ ꓕꓱ ꓡꓱ ꓟꓸ ꓔꓲ ꓬꓰ ꓟ ꓐꓰ ꓕꓲ ꓡꓰ ꓠꓬꓲ ꓟꓲ ꓥꓪ ꓠꓴꓽ ꓝꓴꓲ ꓐꓱ ꓶ ꓡꓯꓼ ꓐꓳ ꓔꓶꓸ ꓓꓴ ꓕꓯꓽ ꓢꓲ ꓗꓪ ꓐꓶꓽ ꓧꓽ ꓡꓰ ꓟ ꓢꓲ ꓒꓽ ꓬꓲ ꓗꓳ ꓓꓱ ꓕꓱ ꓟ ꓔꓯ ꓥꓪ ꓠꓴꓽ ꓓꓴꓽ ꓙ ꓛꓲ ꓡ ꓟ ꓐꓰ ꓕꓲ ꓡꓰ ꓢꓲ ꓒꓽ ꓒꓴꓼ ꓔꓯ ꓑ ꓑ ꓔꓯ ꓥꓪ ꓠꓴꓽ ꓣꓳ ꓤ ꓔꓬ ꓡꓳ꓿ ꓡꓯꓼ ꓐꓳ ꓔꓶꓸ ꓔꓴ ꓕꓯꓽ ꓢꓲ ꓗꓪ ꓢꓯꓼ ꓟꓬ ꓞꓷꓹ ꓗꓷ ꓟ ꓬꓲ ꓫꓵꓽ ꓧꓳꓸ ꓗꓷ ꓟ ꓢꓲ ꓒꓽ ꓢꓯꓼ ꓟꓬ ꓕꓱ ꓟ ꓔꓯ ꓥꓪ ꓠꓴꓽ ꓝꓴꓲ ꓐꓬꓱꓼ ꓐꓶꓻ ꓙ ꓗꓷ ꓟ ꓢꓲ ꓒꓽ ꓢꓯꓼ ꓟꓬ ꓕꓱ ꓟ ꓔꓯ ꓥꓪ ꓠꓴꓽ ꓓꓴꓽ ꓙ ꓛꓲ ꓡ ꓢꓲ ꓠꓲ ꓡꓴ ꓗꓶꓸ ꓕꓱ ꓟ ꓟꓲ ꓥꓪ ꓠꓴꓽ ꓣꓳ ꓢꓲ ꓠꓲ ꓔꓲ ꓓꓳꓽ ꓓꓴ ꓟ ꓥ ꓪ꓿ ꓳ ꓐꓹ ꓐ ꓪꓴ-ꓢ ꓚꓵ ꓚꓵ ꓥꓳ꓿ ꓢꓲ ꓒꓽ ꓬꓰ-ꓢꓴ ꓡꓰ ꓕꓱ ꓡꓰ ꓬꓲ ꓫꓵꓽ ꓙ ꓢꓲ ꓠꓲ ꓥꓪ ꓠꓴꓽ ꓝꓴꓲ ꓐꓬꓱꓼ ꓐꓶꓻ ꓙ ꓡꓳ ꓐꓯ ꓟ ꓔꓯ ꓥꓪ ꓠꓴꓽ ꓮꓽ ꓙꓵ ꓢꓴ ꓠꓬ ꓙꓲˍ ꓡꓳ꓿ ꓙꓲ ꓢꓲ ꓠꓲ ꓥꓪ ꓠꓴꓽ ꓜꓽ ꓓꓳꓽˍ ꓟ ꓑꓶꓸ ꓓꓴ ꓥꓪ ꓠꓴꓽ ꓜꓽ ꓓꓳ ꓢꓴ ꓕꓲ ꓣꓳ ꓕꓲ ꓣꓳ ꓠꓬ ꓘꓴ ꓣꓳ ꓢꓴ ꓕꓲ ꓣꓳ ꓕꓲ ꓣꓳ ꓠꓬ ꓝꓴꓲ ꓜꓽ ꓓꓳꓽˍ ꓟ ꓕꓽ ꓗꓷ ꓡꓰ ꓝꓲ꓿ ꓚꓵ ꓚꓵ ꓢꓲ ꓒꓽ ꓔꓯ ꓓꓴꓽ ꓙ ꓛꓲ ꓡ ꓢꓲ ꓠꓲ ꓥꓪ ꓠꓴꓽ ꓜꓽ ꓓꓳꓽˍ ꓟ ꓡꓰ ꓐꓰ ꓶꓼ ꓙꓳ ꓫꓱꓹ ꓙꓳ ꓢꓴ ꓒꓬꓱꓼ ꓡ ꓝꓲ ꓐꓹ ꓐ ꓪꓴ-ꓢ ꓳ꓿ ꓪꓴ-ꓢ ꓘꓶꓽ ꓫꓵꓽ ꓫꓵꓽ ꓥ ꓟ ꓪꓴꓸ ꓠꓬꓲ ꓘꓶꓽ ꓫꓵꓽ ꓬꓲ ꓫꓵꓽ ꓕꓲ ꓟ ꓠꓯꓸꓼ ꓗꓪ ꓥꓪ ꓠꓴꓽ ꓙꓵꓻ ꓠꓲꓹ ꓕꓲ ꓞꓲꓼ ꓡꓱꓸꓼ ꓗꓪ ꓙꓵꓻ ꓠꓲꓹ ꓙꓳ ꓙꓳ ꓡꓰ ꓕꓶꓻ ꓞꓹ ꓐ ꓡ ꓢꓲ ꓠꓲ ꓠꓴ ꓤ ꓠꓴ ꓣꓱꓽˍ ꓟ ꓗꓪ ꓥꓪ ꓠꓴꓽ ꓠꓬ ꓮ ꓕꓯˍ ꓟꓲ ꓠꓲꓹ ꓟ ꓟꓽ ꓙꓰ ꓢꓴ ꓥꓪ ꓠꓴꓽ ꓠꓴ ꓔꓯ ꓙꓲˍ ꓟ ꓙꓵꓻ ꓠꓲꓹ ꓕꓲ ꓟ ꓗꓪˍ ꓟꓲ ꓮ ꓕꓯˍ ꓟꓲ ꓥꓪ ꓠꓴꓽ ꓟꓽ ꓢꓯꓼ ꓐꓽ ꓡꓰ ꓠꓹ ꓟ ꓙꓵꓻ ꓠꓲꓹ ꓙꓳ ꓙꓳ ꓡꓰ ꓢꓯꓸ ꓠꓬꓲ ꓐ ꓡ ꓝꓲ ꓐꓹ ꓐ ꓪꓴ-ꓢ ꓠꓴ ꓔꓯ ꓫꓸ ꓟꓳ꓿ ꓖꓳ ꓢꓲ ꓠꓬꓲ ꓟꓲ ꓢꓲ ꓒꓽ ꓬꓰ-ꓢꓴ ꓥꓪ ꓠꓴꓽ ꓔꓯ ꓫꓵꓻ ꓙ ꓢꓲ ꓠꓲ ꓥꓪ ꓠꓴꓽ ꓔꓯ ꓚꓱꓹ ꓙ ꓟ ꓝꓴꓲ ꓗꓪ ꓙꓳ ꓚꓱꓹ ꓙ ꓟ ꓛꓬꓼ ꓟꓴ ꓗꓪ ꓙꓳ ꓚꓱꓹ ꓙ ꓟ ꓕꓲ ꓟ ꓑꓶꓸ ꓓꓴ ꓫꓸ ꓟꓳ ꓐꓯ ꓢꓲ ꓥꓪ ꓠꓴꓽ ꓢꓲ ꓒꓽ ꓘꓶꓽ ꓫꓵꓽ ꓔꓯ ꓘꓳ ꓣꓴˍ ꓕꓯ ꓚꓱꓹ ꓢꓲ ꓒꓽ ꓬꓰ-ꓢꓴ ꓙꓲ-ꓢꓴ ꓟꓲ ꓗꓪ ꓐꓰ ꓶꓻ ꓓꓰꓽ ꓢꓲ ꓠꓲ ꓤ ꓓꓳˍ ꓡꓳ꓿ ꓕꓲ ꓐꓯ ꓢꓲ